ꓡꓳ ꓑ ꓕꓲ ꓣꓳ ꓠꓬ ꓶꓼ ꓤ ꓟ ꓟꓵꓽ ꓗꓪ ꓓꓵꓽ ꓓꓳ ꓙ ꓫꓱꓽ ꓠꓹ ꓟ ꓙꓽ ꓖꓶ ꓔꓬ ꓕꓯ ꓬꓲ ꓐꓱ ꓘꓴꓽ ꓔꓯ ꓡꓳꓸ ꓢꓴ ꓗꓸ ꓘꓶꓽ ꓒꓲꓼ ꓔꓯ ꓡꓳꓸ ꓢꓴ ꓔꓷꓹ ꓓꓵꓽ ꓡ ꓢꓲ ꓡꓳ ꓑ ꓔꓯ ꓮ ꓡꓲ ꓐꓯ ꓥꓯ ꓐꓯ ꓠꓬ ꓡꓳ ꓑꓳ ꓠꓴ ꓙ ꓫꓱꓽ ꓠꓹ ꓟ ꓕꓽ ꓬꓲ ꓮꓽ ꓟꓲ ꓟꓶꓽ ꓘꓶꓽ ꓥꓪ ꓳ ꓟꓬ ꓘꓳ ꓪ ꓠꓴ ꓜꓶꓽ ꓬꓰˍ ꓟ ꓐꓱ ꓦꓲ ꓠꓬ ꓑꓬ ꓡꓰ ꓢꓲ ꓞꓰꓻ ꓡꓰ ꓢꓲ ꓢꓳ ꓤ ꓮꓽ ꓙꓵ ꓫꓬꓹ ꓟ ꓳ ꓟꓬ ꓘꓳ ꓪ ꓐꓲ ꓕꓱ ꓡꓱ ꓐꓯˍ ꓡꓳ꓿ ꓗꓸ ꓘꓶꓽ ꓒꓲꓼ ꓡꓳꓸ ꓢꓴ ꓕꓲ ꓕꓲ ꓣꓳ ꓡꓰ ꓕꓱ ꓡꓱ ꓐꓯˍ ꓟ ꓪꓴꓸ ꓠꓬꓲ ꓠꓲ ꓡꓳ ꓑ ꓠꓬ ꓬꓲ ꓓꓵꓽ ꓓꓳ ꓙ ꓫꓱꓽ ꓟ ꓔꓯ ꓟꓽ ꓬꓰ ꓠꓽ ꓗꓷꓳ꓿ ꓖꓳ ꓡꓱ ꓢꓲ ꓠꓬꓲ ꓗꓸ ꓘꓶꓽ ꓒꓲꓼ ꓡꓳꓸ ꓢꓴ ꓡꓰ ꓐꓯˍ ꓟ ꓡꓰ ꓐꓰ ꓕꓲ ꓡꓰ ꓡꓳ ꓑ ꓜꓶꓽ ꓠꓬꓲ ꓔ ꓟ ꓐꓱ ꓦꓲ ꓠꓬ ꓚꓵ ꓚꓵ ꓞꓰꓻ ꓡꓰ ꓢꓲ ꓖꓳ ꓟ ꓐꓱ ꓦꓲ ꓗꓪ ꓜꓶꓽ ꓢꓴ ꓮꓽ ꓙꓵ ꓥ ꓟꓲ ꓫꓵꓻꓳ꓿ ꓗꓸ ꓘꓶꓽ ꓡꓳꓸ ꓢꓴ ꓳ ꓟꓬ ꓘꓳˍ ꓟ ꓡꓰ ꓐꓰ ꓕꓲ ꓡꓰ ꓒꓬꓱꓼ ꓡꓳ꓿ ꓖꓳ ꓕꓯ ꓡꓳ ꓑ ꓠꓬ ꓗꓸ ꓘꓶꓽ ꓡꓳꓸ ꓢꓴ ꓔꓯ ꓘꓴ ꓢꓲ ꓬꓲ ꓔꓯ ꓡꓯꓼ ꓫꓴ ꓖꓶˍ ꓡꓳ꓿ ꓠꓴ ꓠꓬ ꓥꓪ ꓢꓯꓼ ꓟꓬ ꓔꓯ ꓚꓱꓹ ꓙ ꓡꓳ ꓐꓰ ꓕꓱ ꓡꓱ ꓐꓯ ꓢꓲ ꓠꓲ ꓬꓲ ꓔꓯ ꓡꓯꓼ ꓫꓴ ꓖꓶˍ ꓡꓳ꓿ ꓖꓳ ꓡꓱ ꓥ ꓟꓲ ꓬꓲ ꓔꓯ ꓟꓬꓱꓽ ꓗꓪ ꓚꓳꓸ ꓠꓲ ꓓꓳ ꓡꓰ ꓝꓲꓳ꓿ ꓮ ꓡꓲ ꓔ ꓠꓲ ꓬꓲ ꓢꓯꓼ ꓟꓬ ꓔꓯ ꓚꓱꓹ ꓙ ꓢꓴ ꓔꓯ ꓬꓲ ꓠꓬ ꓟꓬꓱꓽ ꓗꓪ ꓐꓰ ꓖꓼ ꓓꓳ ꓩꓴˍ ꓥ ꓐꓯ ꓠꓬ ꓬꓲ ꓟꓬꓱꓽ ꓠꓬ ꓢ ꓘꓪ ꓗꓪ ꓮꓽ ꓔ ꓠꓹ ꓟ ꓟꓬꓱꓽ ꓟꓽ ꓥ꓿ ꓔꓴ ꓠꓬꓹ ꓢꓲ ꓡꓳꓸ ꓠꓬꓲ ꓔ ꓟ ꓟꓬꓱꓽ ꓥ ꓡꓳ꓿ ꓖꓳ ꓡꓱ ꓥ ꓟꓲ ꓬꓲ ꓠꓬ ꓳ ꓟꓬ ꓘꓳ ꓘꓪ ꓛꓲ ꓮꓽ ꓟꓶ ꓔꓬ ꓟ ꓪꓴꓸ ꓠꓬꓲ ꓠꓲ ꓬꓲ ꓟꓬꓱꓽ ꓟꓽ ꓬꓰˍ ꓟ ꓔꓯ ꓡꓳ ꓑ ꓢꓷꓸ ꓡꓰꓳ꓿ ꓖꓳ ꓟ ꓪꓴꓸ ꓠꓬꓲ ꓠꓲ ꓬꓲ ꓢꓯꓼ ꓟꓬ ꓔꓯ ꓚꓱꓹ ꓙ ꓡ ꓥ ꓟꓲ ꓟꓬꓱꓽ ꓟꓽ ꓬꓰ ꓢꓴ ꓖꓳ ꓕꓲ ꓣꓳ ꓔꓯ ꓖꓼ ꓓꓳ ꓗꓷꓳ꓿ ꓡꓴꓽ ꓘꓹ ꓕꓶ 12 ꓕꓱ 39 ꓝꓲ ꓗꓪ ꓦꓲ ꓢꓲ ꓒꓽ ꓠꓬ ꓘꓴꓽ ꓒ ꓮ ꓡꓲ ꓕꓲ ꓙꓵꓹ ꓗꓪ ꓡ ꓟꓽ ꓢꓷꓸ ꓕꓯ ꓠꓽ ꓬꓲ ꓠꓬ ꓧꓪꓸ ꓛꓲꓽ ꓐꓰ ꓔꓬ ꓢꓲ ꓬꓲ ꓦꓲ ꓔꓯ ꓟꓽ ꓕꓴ ꓦꓵꓻ ꓡꓰ ꓝꓲ ꓡꓳ ꓫꓵꓽ ꓥ ꓡꓳ꓿ ꓕꓱ ꓟ ꓠꓽ ꓠꓴ ꓪꓽ ꓢꓷꓸ ꓔ ꓐꓰ ꓕꓱ ꓡꓱ ꓐꓯˍ ꓡꓳ꓿ ꓮ ꓕꓯꓽ ꓥ ꓟꓲ ꓣꓳꓽ ꓔꓯ ꓧꓪꓸ ꓛꓲꓽ ꓢꓲ ꓡꓳꓸ ꓔꓬ ꓠꓹ ꓟ ꓐꓲ ꓶ ꓐꓯˍ ꓟ ꓥ ꓡꓳ꓿ ꓢꓲ ꓒꓽ ꓬꓰ-ꓢꓴ ꓠꓬ ꓮ ꓕꓽ ꓬꓲꓼ ꓡ ꓟꓽ ꓢꓷꓸ꓿ ꓧꓪꓸ ꓛꓲꓽ ꓢꓲ ꓣꓳꓽ ꓮ ꓕꓯꓽ ꓥ ꓟꓲ ꓡꓳꓸ ꓔꓬ ꓠ ꓗꓹ ꓡꓳ꓿ ꓖꓳ ꓡꓱ ꓧꓪꓸ ꓛꓲꓽ ꓢꓲ ꓡꓳꓸ ꓔꓬ ꓢꓴ ꓠꓬ ꓚꓵ ꓚꓵ ꓢꓲ ꓒꓽ ꓬꓰ-ꓢꓴ ꓛꓲ ꓡ ꓕꓯ ꓕꓲ ꓞꓲꓼ ꓕꓲ ꓑ ꓟ ꓢꓰꓼ ꓟꓬ ꓐꓯ ꓟꓶ ꓡ ꓓꓴ ꓥꓳ꓿ ꓕꓲ ꓕꓲ ꓗꓳꓸ ꓗꓪ ꓢꓲ ꓒꓽ ꓬꓰ-ꓢꓴ ꓡꓰ ꓔꓯ ꓥꓳꓽ ꓕꓲ ꓟ ꓐꓯ ꓔ ꓡꓳ꓿ ꓦꓲ ꓢꓲ ꓒꓽ ꓕꓲ ꓣꓳ ꓠꓬ ꓚꓲ ꓛꓬ ꓦꓲ ꓔꓯ ꓙꓵꓽ ꓝꓲ ꓢꓴ ꓕꓲ ꓣꓳ ꓪ ꓔ ꓢꓲ ꓠꓬꓲ ꓬꓲ ꓠꓬ ꓶꓼ ꓤ ꓟ ꓟꓵꓽ ꓗꓪ ꓙ ꓫꓴ ꓬꓰ ꓡꓳ꓿ ꓖꓳ ꓡꓱ ꓢꓲ ꓠꓬꓲ ꓙꓵꓽ ꓢꓴ ꓖꓳ ꓕꓲ ꓣꓳ ꓠꓬ ꓬꓲ ꓛꓳꓽ ꓒꓯꓹ ꓐꓴ ꓔꓯ ꓛꓳ ꓑꓸ ꓐꓴ ꓔꓯ ꓓꓶꓽ ꓠꓲꓹ ꓔꓲꓸ ꓠꓲ ꓬꓰ ꓬꓲ ꓥꓯꓼ ꓟꓲ ꓚꓱ ꓒꓶꓽ ꓓꓳ ꓠꓲ ꓕꓱ ꓡꓱ ꓬꓰ ꓢꓷꓸ ꓗꓹ ꓧꓪ ꓗꓹ ꓐ ꓕꓱ ꓡꓱ ꓬꓰ ꓡꓳ꓿ ꓦꓲ ꓙꓵꓽ ꓢꓴ ꓖꓳ ꓕꓲ ꓣꓳ ꓠꓬ ꓢꓲ ꓒꓽ ꓠꓬ ꓛꓲ ꓡ ꓠꓹ ꓟ ꓟꓶ ꓤ ꓡꓳꓼ ꓢꓲ ꓥ ꓓꓵꓽ ꓙꓽ ꓢꓲ ꓕꓱ ꓡꓱ ꓫꓸ ꓙꓵ ꓟ ꓥ ꓡꓳ꓿ ꓖꓳ ꓡꓱ ꓥ ꓟꓲ ꓬꓲ ꓟꓽ ꓓꓵꓽ ꓙꓽ ꓟ ꓕꓲ ꓙꓵꓹ ꓗꓪ ꓢꓲ ꓒꓽ ꓠꓬ ꓞꓼ ꓐꓰ ꓛꓲ ꓡ ꓢꓲ ꓠꓬꓲ ꓬꓲ ꓔꓯ ꓟꓳꓻ ꓗꓷ ꓠꓬ ꓬꓲ ꓔꓯ ꓖꓶ ꓔ ꓟ ꓙꓵꓽ ꓪ ꓮꓽ ꓙꓵ ꓣꓳ ꓞꓰꓻ ꓗꓷ ꓢꓲ ꓠꓬꓲ ꓟꓬꓱꓽ ꓗꓪ ꓐꓰ ꓬꓲ ꓔꓯ ꓖꓼ ꓓꓳ ꓗꓷꓳ꓿ ꓕꓱ ꓟ ꓠꓬ ꓣꓳ ꓔꓯ ꓢꓷꓸ ꓡꓰ ꓝꓲˍ ꓟ ꓥ ꓡꓳ꓿ ꓣꓳ ꓥ ꓟꓲ ꓦꓲ ꓙꓵꓽ ꓢꓴ ꓕꓱ ꓕꓲ ꓣꓳˍ ꓡꓰ ꓬꓲ ꓙꓵꓹ ꓙꓳˍ ꓢꓲ ꓥ ꓓꓵꓽ ꓙꓽ ꓢꓲ ꓠꓲꓹ ꓟ ꓒꓳꓹ ꓡꓰ ꓡꓳ ꓫꓵꓽ ꓟꓽ ꓙꓳˍ ꓠꓬ ꓬꓲ ꓟꓶꓽ ꓕꓲ ꓠꓬꓲ ꓗꓪ ꓕꓱ ꓡꓰ ꓗꓷ ꓡꓰ ꓓꓴ ꓥꓳ ꓐꓰ ꓢꓲ ꓒꓽ ꓬꓰ-ꓢꓴ ꓡꓰ ꓣꓳ ꓔꓯ ꓟꓸ ꓖꓶ ꓡ ꓟ ꓥ ꓡꓳ꓿ ꓮ ꓕꓯ ꓥ ꓟꓲ ꓧꓪꓸ ꓛꓲ ꓢꓷꓸ ꓡꓳꓸ ꓔꓬ ꓓꓴ ꓬꓰ ꓡꓯ꓿ ꓕꓱ ꓕꓲ ꓫꓵꓽ ꓠꓽ ꓠꓬ ꓘꓳ ꓞꓳ ꓟꓴꓽ ꓘꓳꓼ ꓠꓯꓸꓼ ꓗꓪ 19 ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓣꓳ ꓵ ꓓ ꓟ ꓢꓲꓽ ꓫꓬ ꓕꓶꓽ ꓝꓲꓸ ꓠꓬ ꓪꓲ-ꓢꓲ-ꓓ ꓐꓯˍ ꓟ ꓢꓷꓸ ꓠꓲꓹ ꓕꓶꓽ 18 ꓕꓱ 6 ꓝꓲꓸ ꓗꓪ ꓐꓰ 9 ꓝꓲꓸ꓾ ꓠꓬꓲꓽ ꓕꓱ ꓕꓲ ꓕꓱ ꓠꓬ ꓦꓲ-ꓐꓱ-ꓣꓴ ꓕꓶꓽ 11 ꓕꓱ 1 ꓝꓲꓸ ꓗꓪ ꓐꓰ 2 ꓝꓲꓸ꓾ 8 ꓝꓲꓸ ꓗꓪ ꓐꓰ 19 ꓝꓲꓸ ꓗꓪ ꓛꓲ꓾ ꓶꓼ ꓓꓳ ꓫꓱꓹ ꓓꓳ ꓡꓴꓽ ꓘꓹ ꓕꓶꓽ 12 ꓕꓱ 32 ꓝꓲꓸ ꓗꓪ ꓐꓰ 48 ꓝꓲꓸ ꓗꓪ ꓛꓲ꓾ ꓕꓱ ꓟ ꓔꓯ ꓵ ꓢꓲ ꓠꓽ ꓦꓬꓼ ꓠꓬꓲ ꓪꓽ ꓘꓴ ꓙꓲ ꓔꓯ ꓐ ꓓꓴ ꓬꓲ ꓡꓯ꓿